ꓠꓱꓸ ꓠꓱˍ ꓟ ꓬꓲꓼ ꓤ ꓠꓬꓲ ꓤ ꓐꓴꓳ꓾ ꓗꓳ ꓡꓳ ꓬꓰˍ ꓟ ꓕꓲ ꓠꓽ ꓗꓪ ꓟꓴꓽ ꓗꓪ ꓗꓴꓷꓼ ꓗꓪ ꓛꓲ ꓬꓰ ꓓꓵꓽ ꓬꓰ ꓟꓶ ꓠꓹ ꓟ ꓐꓰ ꓕꓲ ꓞꓲꓼ ꓕꓲ ꓑ ꓢꓯꓼ ꓟꓬ ꓦ ꓜꓽ ꓓꓴ ꓫꓵꓻ ꓥ ꓟꓲ ꓝꓮꓲ ꓢꓯꓸ ꓬꓲꓼ ꓡ ꓠꓹ ꓟ ꓠꓬ ꓬꓰ-ꓢꓴ ꓫꓵꓽ ꓬꓰ-ꓢꓴ ꓧꓪꓽ ꓥ ꓟ ꓟꓸ ꓟꓲ ꓢꓳ ꓡꓳ ꓬꓰꓳ꓿ ꓮ ꓟꓶ ꓠꓬꓲꓸ ꓠꓬꓲ ꓘꓶꓽ ꓫꓵꓽ ꓡꓵ ꓗꓪ ꓬꓲ ꓑ ꓫꓬꓼ ꓐꓰ ꓪꓴ-ꓢ ꓙꓻ ꓡꓯꓽ ꓘꓳˍ ꓟ ꓗꓪ ꓔꓲ ꓓꓴ ꓥ ꓢꓲ ꓘꓶꓽ ꓫꓵꓽ ꓫꓵꓽ ꓦꓬꓼ ꓙꓰ ꓗꓪ ꓪꓴ-ꓢ ꓐꓰ ꓬꓲ ꓑ ꓫꓬꓼ ꓙꓻ ꓡꓯꓽ ꓘꓳˍ ꓟ ꓚꓱꓹ ꓗꓪ ꓪꓴꓽ ꓓꓰ ꓡꓰˍ ꓟ ꓬꓰ-ꓢꓴ ꓬꓲ ꓚꓲ ꓛꓬ ꓔꓲ ꓖꓶˍ ꓟ ꓔꓲ ꓓꓴ ꓥ ꓟ ꓣꓳ ꓢꓳ ꓣꓴ ꓓꓴ ꓬꓰ ꓡꓯ꓿ ꓪꓴ-ꓢ ꓦ ꓡꓱ ꓢꓴ ꓪꓴ-ꓢ ꓔꓯ ꓙꓻ ꓡꓯꓽ ꓘꓳˍ ꓟ ꓗꓪ ꓙ ꓖꓴ ꓠꓬꓲꓽ ꓚꓱꓹ ꓙꓳˍ ꓡꓳ꓿ ꓕꓲ ꓠꓬ ꓔꓲ ꓓꓴ ꓗꓪ ꓐꓰ ꓠꓬꓲꓽ ꓠꓬ ꓟꓷꓽ ꓠꓷꓹ ꓗꓴꓸ ꓙꓵ ꓫꓸ ꓪ ꓘꓶꓽ ꓗꓪ ꓐꓰ ꓶꓻ ꓓꓰꓽ ꓪꓽ ꓘꓴˍ ꓟ ꓕꓱ ꓠꓬꓲꓽ ꓚꓱꓹ ꓥ ꓡꓳ꓿ ꓓꓽ ꓪꓴꓸ ꓘꓶꓽ ꓫꓵꓽ ꓡꓵ ꓗꓪ ꓟ ꓔꓲ ꓓꓴ ꓡꓲꓽ ꓒꓰꓼ ꓓꓴ ꓓꓴ ꓤ ꓐꓯ ꓠꓬ ꓮꓽ ꓠꓱ ꓬꓲ ꓑ ꓫꓬꓼ ꓬꓲ-ꓢꓷ-ꓡꓰ ꓡ ꓞꓳ ꓔꓯ ꓔꓲ ꓖꓶ ꓓꓴ ꓚꓱꓹ ꓜꓲ ꓜꓲ ꓟꓳꓻ ꓟꓳꓻ ꓤ ꓟꓸ ꓠꓱ ꓑꓱ ꓔ ꓠꓬꓲ ꓘꓶꓽ ꓫꓵꓽ ꓡꓵ ꓙꓲꓻ ꓚꓱꓹ ꓔꓯ ꓛꓳ ꓔꓬ ꓢꓴ ꓐꓴ ꓠꓬ ꓠꓬꓲꓸ ꓠꓬꓲ ꓗꓪ ꓛꓲ ꓔꓲ ꓖꓶˍ ꓟ ꓡꓲꓽ ꓒꓰꓼ ꓖꓳ ꓟ ꓛꓳ ꓔꓬ ꓡꓳ꓿ ꓪꓴ-ꓢ ꓡꓰ ꓬꓲ ꓪꓽ ꓔꓯ ꓤ ꓟꓸ ꓠꓱ ꓑꓱ ꓟ ꓗꓪ ꓣꓳ ꓚꓲˍ ꓟ ꓕꓲ ꓫꓵꓽ ꓠꓬ ꓔꓲ ꓓꓴ ꓚꓱꓹ ꓥ ꓡꓳ꓿ ꓥꓪꓽ ꓘꓴ ꓦꓲ ꓘꓴꓽ ꓗꓪ ꓔꓲ ꓓꓴ ꓬꓰ ꓔ ꓟ ꓗꓪ ꓮ ꓣꓳ ꓮ ꓛꓲꓽ ꓮꓸ ꓠꓬꓲꓽ ꓮꓸ ꓖꓳꓽ ꓤ ꓪꓳ ꓡꓳꓸ ꓪꓳ ꓛꓱꓼ ꓡꓱꓼ ꓙꓲ ꓑꓸ ꓑꓸ ꓔꓯꓹ ꓡ ꓢꓲ ꓛꓳ ꓔꓲ ꓓꓴ ꓡꓰ ꓛꓳ ꓠꓹ ꓟ ꓚꓱꓹ ꓠꓬ ꓪꓴ-ꓢ ꓡꓰ ꓬꓲ-ꓢꓷ-ꓡꓰ ꓔꓯ ꓤ ꓟꓸ ꓠꓱ ꓑꓱˍ ꓟ ꓬꓲ ꓓꓽ ꓟ ꓕꓲ ꓫꓵꓽ ꓥ ꓐꓷ꓿ ꓕꓯꓽ ꓢꓲ ꓗꓪ ꓐꓯ ꓡꓳꓹ ꓬꓰˍ ꓟ ꓔꓲ ꓓꓴ ꓮ ꓡꓲ ꓫꓬꓹ ꓚꓱꓹ ꓮ ꓡꓲ ꓕꓲ ꓫꓵꓽ ꓐꓱ ꓶ ꓮ ꓡꓲ ꓛꓳ ꓔꓲ ꓠꓹ ꓟ ꓚꓱꓹ ꓓꓳ ꓙꓰ ꓕꓳ ꓶ ꓡꓱꓹ ꓬꓰ ꓕꓳ ꓶ ꓑ ꓫꓬꓼ ꓵ ꓕꓳ ꓶ ꓕꓱ ꓢ ꓑꓶ ꓗꓪ ꓬꓲ ꓓꓽ ꓟ ꓪꓴ-ꓢ ꓡꓰ ꓤ ꓟꓸ ꓠꓱ ꓑꓱ ꓟ ꓐꓯ ꓘꓶ ꓓꓯꓹ ꓡꓳ꓿ ꓝꓮꓲ ꓔꓲ ꓓꓴ ꓟꓲꓽ ꓟꓯꓻ ꓢꓴ ꓔꓲ ꓒ ꓔꓯ ꓥ ꓟꓲ ꓬꓲ ꓫꓴꓸ ꓫꓴꓽ ꓞꓳ ꓫꓵꓽ ꓕꓲ ꓪꓳꓼ ꓢꓲ ꓓꓳ ꓡ ꓢꓲ ꓔꓲ ꓓꓴ ꓗꓪ ꓟꓲꓽ ꓬꓰ ꓠꓹ ꓟ ꓮꓲ ꓣꓷꓽ ꓕꓲ ꓪꓳꓼ ꓟ ꓔꓯ ꓢꓲ ꓢꓲ ꓔꓲ ꓓꓴ ꓟꓲꓽ ꓗꓪ ꓣꓱꓽ ꓝꓲˍ ꓡꓳ꓿ ꓠꓱꓸ ꓐꓯꓼ ꓪꓴ-ꓢ ꓡꓰ ꓢꓲ ꓔ ꓟ ꓟꓽ ꓥ꓿ ꓮꓽ ꓟ ꓥ ꓟꓲ ꓔꓲ ꓓꓴ ꓟꓲꓽ ꓗꓪ ꓣꓱꓽ ꓙ ꓟꓽ ꓐ ꓡ꓿ ꓕꓯꓽ ꓢꓲ ꓗꓪ ꓪꓴ-ꓢ ꓡꓰ ꓬꓲ-ꓢꓷ-ꓡꓰ ꓔꓯ ꓤ ꓟꓸ ꓠꓵ ꓑꓱ ꓟ ꓗꓪ ꓔꓲ ꓓꓴ ꓚꓱꓹ ꓮꓽ ꓟꓬꓹ ꓫꓵꓽ ꓟꓸ ꓔ ꓟ ꓮ ꓟꓶ ꓚꓱꓹ ꓕꓽ ꓠꓬꓲ ꓟꓶˍ ꓡꓳ꓿ ꓮꓸ ꓫꓵ ꓪꓴꓸ ꓠꓬꓲ ꓔꓲ ꓓꓴ ꓔꓲ ꓚꓱꓹ ꓡꓲꓽ ꓛꓳ ꓝꓲˍ ꓡꓳ ꓐꓯˍ ꓠꓬ ꓔꓲ ꓑ ꓫꓬꓼ ꓐꓴ ꓟꓷꓽ ꓠꓷꓹ ꓗꓴꓸ ꓙꓵ ꓡꓰ ꓪꓴ-ꓢ ꓘꓴˍ ꓟ ꓡꓰ ꓟꓽ ꓐꓲ ꓜꓲꓼ ꓚꓵ ꓚꓵ ꓠꓲꓹ ꓟ ꓗꓪ ꓐꓰ ꓙꓵꓻ ꓢꓲ ꓦ ꓡꓱ ꓢꓲ ꓚꓲꓸ ꓛꓬ ꓒꓵꓽ ꓶ ꓔꓯꓹ ꓡ ꓢꓲ ꓔꓲ ꓖꓶ ꓡ ꓟ ꓠꓬ ꓠꓴ ꓙꓲ ꓚꓱꓹ ꓗꓪ ꓬꓲꓻ ꓐꓲ ꓡꓰˍ ꓟ ꓟꓲꓽ ꓕꓲ ꓟ ꓥ ꓠꓬꓲ ꓬꓲ ꓪꓽ ꓔꓯ ꓡꓲꓽ ꓒꓲꓼ ꓕꓱ ꓟ ꓟꓽ ꓓ ꓟꓽ ꓢ ꓛꓳ ꓝꓲ ꓬꓲꓼ ꓝꓲˍ ꓟ ꓥꓳ ꓐꓰ ꓣꓳ ꓢꓷꓸˍ ꓡꓳ꓿ ꓕꓯꓽ ꓢꓲ ꓗꓪ ꓘꓶꓽ ꓫꓵꓽ ꓡꓱ ꓦꓬꓼ ꓠꓬꓲ ꓗꓪ ꓪꓴ-ꓢ ꓐꓰ ꓬꓲ ꓑ ꓫꓬꓼ ꓙ ꓡꓯꓽ ꓘꓳˍ ꓟ ꓚꓱꓹ ꓐꓯ ꓡꓳ ꓬꓳ꓿ ꓮ ꓟꓶ ꓠꓬ ꓘꓶꓽ ꓫꓵꓽ ꓫꓵꓽ ꓗꓪ ꓟ ꓔꓲ ꓓꓴ ꓟꓸ ꓟꓲ ꓐꓯ ꓝꓸ ꓬꓰ ꓓꓴ ꓥꓳ꓿ ꓬꓲ-ꓢꓷ-ꓡꓰ ꓪꓴ-ꓢ ꓑ ꓫꓬꓼ ꓚ ꓟꓲꓽ ꓔꓯ ꓡꓳꓸ ꓠꓬꓲ ꓕꓯ ꓮ-ꓐ-ꓡ-ꓦ ꓕꓲ ꓞꓲꓼ ꓗꓪ ꓐꓰ ꓪꓴ-ꓢ ꓑ ꓫꓬꓼ ꓢꓲ ꓓꓳ ꓡ ꓢꓲ ꓬꓲ ꓪꓽ ꓔꓯ ꓬꓰ ꓙ ꓟ ꓦꓵꓻ ꓙ ꓟ ꓟꓸ ꓟꓲ ꓢꓲꓽ ꓫꓬ ꓔꓳ ꓶ ꓗꓪ ꓓꓯꓹ ꓡꓳ꓿ ꓥ ꓡꓳ꓿ ꓖꓳ ꓡꓱ ꓥ ꓟꓲ ꓬꓲ-ꓢꓷ-ꓡꓰ ꓡ ꓞꓳ ꓟꓽ ꓥ ꓟ ꓠꓱꓸ ꓐꓯꓼ ꓡ ꓞꓳ ꓞꓳ ꓫꓵꓽ ꓞꓳ ꓙꓲꓽ ꓵ ꓖꓴ ꓟꓽ ꓓ ꓙꓳ ꓔꓬ ꓡꓳ꓿ ꓬꓲ ꓪꓽ ꓔꓯ ꓥ ꓟꓲ ꓪꓴ-ꓢ ꓡꓰ ꓬꓲꓼ ꓔ ꓟ ꓥ ꓡꓳ꓿ ꓬꓲ ꓪꓽ ꓮꓽ ꓙꓵ ꓪꓴ-ꓢ ꓑ ꓫꓬꓼ ꓪꓴ-ꓢ ꓤ ꓠꓱ ꓒꓬꓱꓼ ꓡ ꓠꓹ ꓟ ꓪꓴ-ꓢ ꓤ ꓔꓲ ꓫꓵꓻ ꓠ ꓗꓷ ꓡꓰꓳ꓿ ꓟꓲꓽ ꓕꓱ ꓟ ꓟꓯꓻ ꓠꓹ ꓟ ꓬꓰ ꓠꓹ ꓟ ꓮꓽ ꓟ ꓥ ꓟꓲ ꓬꓰ ꓟꓽ ꓐ ꓡ꓿ ꓬꓰ-ꓢꓴ ꓡꓰ ꓟꓯꓻ ꓠ ꓗꓷ ꓡꓰ ꓠꓬꓲ ꓡꓯꓼ ꓐꓶ ꓔꓳꓸ ꓓꓴ ꓗꓪ ꓫꓴ ꓪꓴ-ꓢ ꓡꓰ ꓚꓰꓼ ꓔ ꓟ ꓡ ꓞꓳ ꓮꓽ ꓙꓵ ꓪꓴ-ꓢ ꓑ ꓫꓬꓼ ꓒꓬꓱꓼ ꓡ ꓠꓹ ꓟ ꓬꓰ-ꓢꓴ ꓫꓵꓽ ꓡꓯꓼ ꓐꓶ ꓔꓳꓸ ꓓꓴ ꓗꓪ ꓟꓲ ꓗꓷ ꓟ ꓗꓪ ꓐꓰ ꓬꓲ-ꓢꓷ-ꓡꓰ ꓕꓲ ꓪꓳꓽ ꓟ ꓡꓰ ꓪꓴ-ꓢ ꓑ ꓫꓬꓼ ꓟꓽ ꓥ꓿ ꓪꓴ-ꓢ ꓡꓰ ꓚꓰꓼ ꓔ ꓟ ꓡ ꓞꓳ ꓮꓽ ꓙꓵ ꓠꓱꓽ ꓗꓴꓸ ꓓꓵ ꓓꓵ ꓗꓪ ꓟ ꓡ ꓞꓳ ꓪꓴ-ꓢ ꓑ ꓫꓬꓼ ꓬꓲ ꓪꓽ ꓓꓻˍ ꓟ ꓜꓶꓻ ꓦꓬꓼ ꓠꓬꓲ ꓬꓰ-ꓢꓴ ꓫꓵꓽ ꓗꓪ ꓐꓰ ꓒꓳꓹ ꓡꓶꓸ ꓗꓷꓳ꓿ ꓬꓰ-ꓢꓴ ꓣꓳ ꓐꓱ ꓶ ꓫꓵꓻ ꓙ ꓗꓷ ꓟ ꓔꓯ ꓕꓲ ꓜꓶꓻ ꓖꓳ ꓕꓲ ꓜꓶꓻ ꓗꓪ ꓟ ꓡ ꓞꓳ ꓚꓲꓸ ꓟꓶ ꓠꓹ ꓟ ꓢꓲꓽ ꓫꓬ ꓟ ꓠꓽ ꓡꓲꓹ ꓠꓬꓲ ꓟꓶꓽ ꓘꓶꓽ ꓬꓲ ꓚꓳ ꓒꓯꓹ ꓐꓴ ꓐꓰ ꓜ ꓜꓽ ꓕꓯ ꓡꓲꓽ ꓕꓱ ꓟ ꓬꓰ ꓠꓹ ꓟ ꓥꓪ ꓔꓯ ꓓꓵꓽ ꓛꓽ ꓛꓲ ꓡ ꓠꓹ ꓟ ꓕꓱ ꓡꓱ ꓬꓰ ꓐꓰ ꓕꓳ ꓪꓽ ꓡꓯꓼ ꓙꓱ ꓔ ꓡꓳ꓿ ꓡꓴ ꓘꓹ ꓔꓳ ꓶ 22 ꓕꓱ 19 ꓝꓲꓸ ꓗꓪ ꓡꓳꓸ ꓠꓬꓲ ꓮ ꓟꓶ ꓕꓳ ꓪꓽ ꓕꓱ ꓟ ꓡꓯꓼ ꓙꓱ ꓕꓯ ꓮ ꓑꓸ ꓔꓯ ꓥꓪ ꓧꓪꓽ ꓥꓪ ꓗꓳ ꓓꓱꓽ ꓥ ꓡꓳ ꓐꓯˍ ꓡꓳ꓿ ꓝꓮꓲ ꓛꓱꓼ ꓡꓱꓼ ꓙꓵ ꓔꓯ ꓔꓯ ꓥ ꓟꓲ ꓥꓪ ꓫꓵꓽ ꓥ ꓡꓳ꓿ ꓑ ꓑ ꓐꓰ ꓛꓱꓼ ꓡꓱꓼ ꓙꓵ ꓠꓬ ꓬꓲ ꓫꓵꓽ ꓬꓲ ꓧꓪꓽ ꓚꓵ ꓥ ꓟ ꓬꓰ-ꓢꓴ ꓐꓯ ꓘꓶ ꓣꓳ ꓚꓵˍ ꓟ ꓐꓯ ꓘꓶ ꓥ ꓡꓳ꓿ ꓮ ꓟꓶ ꓬꓰ-ꓢꓴ ꓧꓪꓽ ꓬꓰ-ꓢꓴ ꓫꓵꓽ ꓒꓬꓱꓼ ꓡ ꓠꓹ ꓟ ꓔꓲ ꓒ ꓐꓴ ꓡꓰ ꓟꓲ ꓢ ꓬꓰˍ ꓟ ꓗꓪ ꓬꓰ-ꓢꓴ ꓧꓪꓽ ꓬꓰ-ꓢꓴ ꓫꓵꓽ ꓚꓰꓼ ꓢꓲ ꓢꓲ ꓤ ꓐꓴ ꓔꓯ ꓬꓰ-ꓢꓴ ꓫꓵꓽ ꓬꓰ-ꓢꓴ ꓧꓪꓽ ꓚꓵ ꓑꓶ ꓖꓶ ꓜꓽˍ ꓡꓳ꓿ ꓟꓸ ꓟꓲ ꓕꓱ ꓟ ꓬꓲ ꓠꓯꓸ ꓟ ꓚꓵ ꓘꓶꓽ ꓥ ꓡꓳ꓿ ꓬꓰ-ꓢꓴ ꓐꓯ ꓘꓶꓽ ꓗꓪ ꓐꓰ ꓘꓳꓹ ꓣꓴ ꓡꓯ꓿ ꓕꓲ ꓞꓲꓼ ꓕꓲ ꓑ ꓟ ꓢꓯꓼ ꓟꓬ ꓑ ꓑ ꓫꓵꓻ ꓥ ꓟꓲ ꓝꓮꓲ ꓢꓯꓸ ꓬꓲꓼ ꓡ ꓟ ꓠꓬ ꓞꓲꓼ ꓓꓽ ꓟ ꓬꓰ-ꓢꓴ ꓖꓳ ꓓꓱ ꓟꓲ ꓢ ꓬꓰˍ ꓟ ꓗꓪ ꓐꓰ ꓘꓳꓹ ꓣꓴ ꓟꓶˍ ꓡꓳ꓿ ꓬꓲ ꓠꓬꓲꓸ ꓖꓶ ꓠꓲꓹ ꓫꓵˍ ꓡꓳ꓿ ꓮ ꓧꓪꓸ ꓔꓬ ꓙꓻ ꓡꓯꓽ ꓘꓳ ꓢꓴ ꓟꓸ ꓒ ꓟꓴ ꓥꓪ ꓤ ꓓꓶ ꓥꓳ꓿